ꓠꓲꓹ ꓠꓹ ꓟ ꓮ ꓐ ꓮ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓥꓯ ꓤ ꓠꓴ ꓤ ꓐꓴ ꓬꓲ ꓪꓽ ꓫꓱ ꓔꓯ ꓮ ꓐ ꓮ ꓟ ꓣꓱꓽ ꓢꓴ ꓐꓴ ꓡꓰ ꓟꓸ ꓖꓶ ꓓꓴ ꓬꓲ ꓡꓰ ꓐꓯ ꓟ ꓙꓴ ꓒꓳꓹ ꓗꓪ ꓐꓰ ꓢꓷ ꓙ ꓟꓳ ꓙ ꓩꓴ ꓡ ꓥꓳ꓿ ꓮ ꓐ ꓮ ꓟ ꓣꓱꓽ ꓢꓴ ꓐꓴ ꓠꓬ ꓤ ꓠꓴ ꓤ ꓐꓴ ꓔꓯ ꓕꓲ ꓠꓬꓲ ꓡꓰ ꓕꓲ ꓠꓬꓲ ꓟꓸ ꓖꓶ ꓐꓱ ꓖꓶ ꓔꓬ ꓡꓳ꓿ ꓖꓳ ꓡꓱ ꓐꓰ ꓥ ꓟꓲ ꓬꓲ ꓪꓽ ꓫꓱ ꓮ ꓡꓲ ꓗꓹ ꓟ ꓔꓯ ꓢꓷ ꓠꓹ ꓟ ꓮꓽ ꓘꓶꓻ ꓣꓱꓽ ꓚꓬ ꓡꓳ꓿ ꓣꓳ ꓤ ꓠꓴ ꓠꓬ ꓙꓲˍ ꓟ ꓬꓲ ꓫꓱ ꓙꓳˍ ꓡ ꓟꓽ ꓙꓲˍ ꓟ ꓬꓲ ꓫꓱ ꓙꓳˍ ꓡ ꓐꓯˍ ꓟ ꓔꓯ ꓮ ꓐ ꓮ ꓟ ꓣꓱꓽ ꓢꓴ ꓐꓴ ꓢꓷ ꓠꓽ ꓗꓹ ꓡꓳ꓿ ꓮ ꓐ ꓮ ꓟ ꓣꓱꓽ ꓢꓴ ꓐꓴ ꓠꓬ ꓣꓳ ꓤ ꓣꓳ ꓠꓴ ꓔꓯ ꓚꓲ ꓛꓬ ꓙꓽ ꓟꓶ ꓗꓴꓸ ꓠꓹ ꓟ ꓫꓸ ꓓꓴ ꓟꓶꓽ ꓓꓴ ꓔꓳꓹ ꓜꓳꓽ ꓡ ꓕꓯ ꓚꓲ ꓛꓬ ꓢꓯꓼ ꓪꓽ ꓔꓯ ꓦ ꓡꓱ ꓗꓴꓸ ꓠꓹ ꓟ ꓡ ꓠꓹ ꓟ ꓜꓶꓻ ꓐꓱ ꓶ ꓟꓬꓽ ꓠꓬꓲ ꓙꓲˍ ꓟ ꓔꓶ ꓙꓱꓼ ꓔꓯ ꓛꓬ ꓗꓴꓸ ꓠꓹ ꓟ ꓐꓱ ꓶ ꓟꓸ ꓖꓶ ꓛꓲˍ ꓡꓳ꓿ ꓮ ꓡꓲ ꓟꓸ ꓖꓶ ꓠ ꓗꓹ ꓡ ꓐꓯˍ ꓟ ꓠꓬ ꓣꓳ ꓤ ꓣꓳ ꓠꓴ ꓪꓴ ꓙꓲˍ ꓟ ꓬꓲ ꓫꓱꓹ ꓙꓳ ꓠꓹ ꓟ ꓚꓲ ꓛꓬ ꓠꓲꓹ ꓟ ꓔꓯ ꓫꓱꓹ ꓐꓱ ꓗꓴꓸ ꓣꓴ ꓒꓬꓱꓼ ꓡ ꓠꓹ ꓟ ꓟꓸ ꓖꓶ ꓐꓱ ꓖꓶ ꓠ ꓗꓹ ꓡꓳ꓿ ꓞꓳ ꓤ ꓐꓯˍ ꓟ ꓠꓬ ꓙꓲˍ ꓟ ꓬꓲ ꓫꓱꓹ ꓙꓳ ꓠꓲꓹ ꓟ ꓙꓵ ꓬꓲ ꓖ ꓙꓳ ꓓꓵꓹ ꓙꓳˍ ꓟ ꓙ ꓖꓴ ꓗꓪ ꓫꓱꓽ ꓔꓬ ꓐꓷˍ ꓠꓬ ꓡ ꓠꓹ ꓟ ꓜꓶꓻ ꓗꓪ ꓫꓸ ꓓꓴ ꓙꓳˍ ꓡ ꓕꓯ ꓥ ꓟꓲ ꓖꓳ ꓙꓰ ꓐ ꓡ ꓥꓳ꓿ ꓮ ꓐ ꓮ ꓟ ꓣꓱꓽ ꓢꓴ ꓐꓴ ꓡꓰ ꓟꓸ ꓖꓶ ꓐꓱ ꓖꓶ ꓕꓯ ꓢꓲ ꓠꓬꓲ ꓬꓲ ꓪꓽ ꓜꓶꓻ ꓗꓪ ꓧꓪ ꓡꓰ ꓓꓴ ꓔꓯ ꓘꓳ ꓣꓴ ꓟꓶ ꓡ ꓥꓳ꓿ ꓤ ꓠꓴ ꓤ ꓐꓴ ꓥ ꓟꓲ ꓡ ꓠꓹ ꓟ ꓕꓲ ꓙꓵꓹ ꓗꓪ ꓮ ꓐ ꓮ ꓟ ꓣꓱꓽ ꓢꓴ ꓐꓴ ꓒꓬꓱꓼ ꓡ ꓥꓳ꓿ ꓖꓳ ꓟ ꓑꓶꓸ ꓓꓴ ꓙꓲˍ ꓟ ꓮ ꓐ ꓮ ꓟ ꓕꓲ ꓣꓳ ꓒꓬꓱꓼ ꓡ ꓠꓹ ꓟ ꓐꓱ ꓶ ꓮ ꓟꓶ ꓞꓲꓼ ꓣꓳˍ ꓟ ꓕꓲ ꓙꓵꓹ ꓗꓪ ꓟꓸ ꓖꓶ ꓐꓱ ꓖꓶ ꓠꓹ ꓟ ꓮꓸ ꓓꓲꓽ ꓣꓱꓽ ꓚꓬ ꓡꓳ꓿ ꓖꓳ ꓟ ꓡꓰ ꓐꓰ ꓟꓽ ꓞꓲ ꓦꓲ ꓘꓴꓽ ꓕꓲ ꓟ ꓗꓪ ꓟꓬꓽ ꓠꓬꓲ ꓣꓱꓽ ꓚꓬ ꓟ ꓠꓬ ꓖꓽ ꓖꓶ ꓠꓲꓹ ꓕꓱ ꓟ ꓮꓸ ꓓꓲꓽ ꓣꓱꓽ ꓚꓬ ꓟ ꓔꓯ ꓟꓸ ꓖꓶ ꓐꓱ ꓖꓶ ꓠ ꓗꓹ ꓡꓳ꓿ ꓮ ꓐ ꓮ ꓟ ꓔꓯ ꓒꓵꓽ ꓠꓯꓹ ꓟ ꓪꓴ-ꓢꓴ ꓔꓯ ꓒꓵꓽ ꓠꓯꓹ ꓟ ꓢꓴ ꓔꓯ ꓬꓲꓻ ꓙ ꓠꓲꓹ ꓙꓳ ꓠ ꓗꓹ ꓟ ꓔꓯ ꓢꓷꓸ ꓠꓹ ꓟ ꓟꓸ ꓖꓶ ꓐꓱ ꓖꓶ ꓠ ꓗꓹ ꓡꓳ꓿ ꓖꓳ ꓡꓱ ꓟꓸ ꓖꓶ ꓐꓱ ꓖꓶ ꓕꓯ ꓢꓲ ꓙꓲˍ ꓟ ꓬꓲ ꓫꓱꓹ ꓙꓳ ꓢꓴ ꓤ ꓠꓴ ꓤ ꓐꓴ ꓒꓬꓱꓼ ꓡ ꓢꓲ ꓡ ꓠꓹ ꓟ ꓕꓲ ꓙꓵꓹ ꓗꓪ ꓧꓪꓸ ꓡꓰ ꓕꓴ ꓔꓯ ꓘꓳ ꓣꓴ ꓟꓶ ꓢꓲ ꓙꓲˍ ꓟ ꓮ ꓐ ꓮ ꓟ ꓣꓱꓽ ꓢꓴ ꓐꓴ ꓒꓬꓱꓼ ꓡ ꓥꓳ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪꓸ ꓧꓪ ꓔꓬ꓿